ꓧꓪ ꓧꓪ ꓕꓱ ꓕꓲ ꓧꓪ ꓠꓱꓸ ꓐꓯꓼ ꓙꓵꓻ ꓠꓲꓹ ꓐꓰ ꓫꓸ ꓕꓱ ꓟ ꓙꓵꓽ ꓗꓪ ꓠꓬ ꓣ-ꓟ ꓚꓱꓽ ꓔꓯ ꓟꓳꓸ ꓣꓳꓽ ꓠ ꓠꓹ ꓓꓴ ꓬꓰ ꓡꓯ꓿ ꓣ-ꓟ ꓐꓯ ꓟ ꓠꓬ ꓣꓳꓽ ꓑ ꓙꓽ ꓠꓬꓲ ꓐꓷˍ ꓥꓳ꓿ ꓡꓳꓽ ꓟꓲꓽ ꓥꓳꓽ ꓗꓪ ꓐꓰ ꓬꓽ-ꓟ ꓐꓯ ꓟ ꓥ ꓪ꓿ ꓦꓲ-ꓓꓴ ꓙꓲ ꓠꓲꓹ ꓠꓯꓸꓼ ꓗꓪ ꓪꓴ-ꓢ ꓕꓲ ꓟ ꓠꓯꓸꓼ ꓗꓪ ꓢ ꓣꓳ ꓕꓲ ꓗꓳꓹ ꓓꓵ ꓐꓯˍ ꓟ ꓙꓳˍ ꓡꓳ꓿ ꓐꓽ-ꓟ ꓠꓬ ꓚꓰꓼ ꓢꓴ ꓢꓲ ꓒꓽ꓾ ꓪꓲ-ꓫꓵ-ꓠꓴ ꓠꓬ ꓡꓳꓸ ꓙ ꓑꓳꓽ ꓙ ꓢꓴ꓾ ꓚꓱꓹ ꓙ ꓢꓴ꓾ ꓣꓱꓽ ꓛꓰ ꓖꓶ ꓢꓴ ꓥ ꓢꓲ ꓠꓲ ꓫꓲ-ꓪ ꓟꓽ ꓥ ꓠꓬ ꓢꓲ-ꓪ ꓐꓯˍ ꓟ ꓠꓬ ꓫꓵꓽ ꓘꓶꓽ ꓢꓴ꓾ ꓬꓲ ꓟꓶꓽ ꓗꓪ ꓐꓯ ꓟꓴ ꓘꓶꓽ ꓢꓴ꓾ ꓬꓰ ꓡꓰ ꓝꓲ ꓢꓴ꓾ ꓟꓶꓽ ꓡꓰ ꓝꓲ ꓢꓴ ꓕꓱ ꓡꓰ ꓙꓲ ꓔꓬ ꓡꓳ꓿ ꓕꓱ ꓟ ꓪꓴ-ꓢ ꓢ ꓣꓳ ꓠꓯꓸꓼ ꓗꓪ ꓟ ꓠꓬꓲꓽ ꓣꓳ ꓕꓲ ꓣꓳ ꓟ ꓥ ꓟ ꓪꓲ-ꓫꓵ-ꓠꓴ ꓠꓬ ꓟꓲ ꓠꓯ ꓗꓪ ꓮꓽ ꓟꓬꓹ ꓧꓪꓸ ꓬꓲꓼ ꓡ ꓠꓬꓲꓳ ꓐꓰ ꓕꓱ ꓡꓱ ꓐꓯˍ ꓡꓳ꓿ ꓬꓲ ꓬꓲꓼ ꓡ ꓟ ꓠꓬ ꓪꓴꓽˍ ꓟ ꓣꓳˍ ꓟ ꓮꓽ ꓙꓵ ꓔ ꓩꓴ ꓠꓬ 20 ꓡꓰ ꓧꓪꓽ ꓫꓵꓸ ꓡꓳ ꓐꓰ ꓕꓱ ꓡꓱ ꓐꓯˍ ꓡꓳ꓿ 20 ꓡꓰ ꓧꓪꓽˍ ꓟ ꓠꓯꓸꓼ ꓗꓪ 10 ꓧꓪꓽˍ ꓟ ꓔꓯ ꓠꓬ ꓪꓴꓽˍ ꓟ ꓕꓱ ꓡꓱ ꓐꓯˍ ꓐꓷ꓿ ꓪꓴꓽˍ ꓟ 10 ꓧꓪꓽˍ ꓠꓯꓸꓼ ꓗꓪ 9 ꓧꓪꓽˍ ꓠꓬ ꓪꓲ-ꓫꓵ-ꓠꓴ ꓪꓴ-ꓢ ꓠꓬ ꓟꓲ ꓠꓯ ꓗꓪ ꓬꓲꓼ ꓡ ꓢꓷ ꓞꓳ ꓤ ꓒꓬꓱꓼ ꓡ ꓖꓴ꓿ ꓡꓳꓽ ꓟꓲꓽ ꓥꓳꓽ ꓗꓪ ꓠꓬ ꓣꓳ ꓒꓽ ꓬꓹ ꓑꓶꓸ ꓓ ꓐꓯˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓡꓱ ꓢꓲ ꓠꓲ ꓡꓳꓹ ꓟ ꓟꓲ ꓠꓯ ꓗꓪ ꓬꓲꓼ ꓖꓳ ꓡꓱ ꓟ 9 ꓧꓪꓽˍ ꓠꓯꓸꓼ ꓗꓪ ꓠꓬ ꓬꓲ ꓟꓶꓽ ꓗꓪ ꓠꓻ ꓐ ꓫꓵꓽ ꓖꓳ ꓟ ꓠꓬ ꓮꓸ ꓫꓵ ꓥ ꓐꓯ ꓠꓬ ꓣ-ꓟ ꓐꓯˍ ꓟ ꓬꓽ-ꓟ ꓟꓬꓱꓺ ꓗꓪ ꓐꓰ ꓟꓲ ꓠꓯ ꓗꓪ ꓬꓲꓼ ꓡ ꓟ ꓥ ꓐꓷ꓿ ꓦꓰꓼ ꓟ ꓕꓲ ꓟ ꓠꓬ ꓗꓵꓽ-ꓫꓵ-ꓠ ꓟꓬꓱꓺ ꓗꓪ ꓐꓰ ꓟꓲ ꓠꓯ ꓗꓪ ꓬꓲꓼ ꓡ ꓫꓵꓽ ꓥ ꓐꓷ꓿ 9 ꓟ ꓕꓲ ꓟ ꓠꓬ ꓐꓴꓸ-ꓓ ꓟꓬꓱꓺ ꓗꓪ ꓐꓰ ꓟꓲ ꓠꓯ ꓗꓪ ꓬꓲꓼ ꓡ ꓫꓵꓽ ꓥ ꓐꓷ꓿ 10 ꓧꓪꓽˍ ꓕꓲ ꓧꓪꓽˍ ꓟ ꓠꓬ ꓟꓽ ꓬꓲꓼ ꓡ ꓢꓲꓽ ꓐꓰ ꓕꓱ ꓡꓱ ꓐꓯˍ ꓡꓳ꓿ ꓖꓳ ꓟ ꓟꓶ ꓤ ꓟꓽ ꓥ ꓕꓯ ꓬꓲꓼ ꓡ ꓓꓴ ꓥꓳ꓿ ꓖꓳ ꓟ ꓪꓴꓸ ꓠꓬꓲ ꓠꓲ ꓣꓳ ꓙꓲ-ꓢꓴ ꓢꓲ ꓤ ꓐꓴˍ ꓡꓰ ꓐꓰ ꓬꓲ ꓪꓽ ꓥ ꓟꓲ ꓪꓲ-ꓫꓵ-ꓠꓴ ꓪꓴ-ꓢ ꓝꓮꓲ ꓕꓲ ꓧꓪꓹ ꓬꓲꓼ ꓡ ꓟ ꓔꓯ ꓚꓱꓹ ꓢꓲ ꓒꓽ ꓝꓮꓲ ꓕꓲ ꓧꓪꓹ ꓬꓲꓼ ꓡ ꓓꓴ ꓥꓳ ꓐꓯˍ ꓟ ꓔꓯ ꓙꓲ ꓔꓬ ꓟ ꓥ ꓐꓷ꓿ ꓮ ꓟꓶ ꓕꓲ ꓧꓪꓹ ꓬꓲꓼ ꓡ ꓕꓯ ꓠꓬ ꓗ-ꓡ-ꓗꓲ ꓐꓯˍ ꓟ ꓟꓬꓱꓺ ꓗꓪ ꓐꓰ ꓫꓱꓸ ꓡ ꓓꓴ ꓥꓳ ꓐꓰ ꓕꓱ ꓡꓱ ꓐꓯ ꓔ ꓐꓷ꓿ ꓦꓲ-ꓓꓴ ꓙꓲ ꓠꓲ ꓠꓯꓸꓼ ꓗꓪ ꓙꓲ ꓔꓬ ꓢꓴ ꓐꓴ ꓠꓬ ꓕꓱ ꓟ ꓪꓴ-ꓢ ꓔꓯ ꓥꓳ ꓡꓳꓸ ꓔꓬ ꓟ ꓥ ꓡꓳ꓿ ꓣ-ꓟ ꓐꓯˍ ꓟ ꓬꓽ-ꓟ ꓚ ꓟꓲꓽ ꓔꓯ ꓣꓳ ꓛꓳꓽ ꓠꓬꓲ ꓠꓬ ꓢ-ꓬ-ꓪ-ꓫꓵ ꓐꓯˍ ꓟ ꓪꓸ ꓔꓲ ꓫꓵꓽ ꓐꓴ ꓙꓲˍ ꓟ ꓙꓲꓽ ꓗꓪ ꓠꓬ ꓖꓳ-ꓢ-ꓡ ꓗꓴꓷꓼ꓾ ꓡꓳ ꓟꓲꓽ ꓥꓳꓽ ꓗꓪ ꓙ ꓖꓳ-ꓔ-ꓡ ꓐꓯˍ ꓟ ꓥ ꓪ꓿ ꓖꓳ-ꓢ-ꓡ ꓗꓴꓷꓼ ꓗꓪ ꓠꓬ ꓪꓸ ꓔꓲ ꓓ-ꓢ-ꓣ-ꓕ ꓬꓲ ꓤ ꓕꓲ ꓣꓳ ꓡꓰ ꓐꓰ ꓪꓴ-ꓢ ꓠꓬ ꓣ-ꓟ ꓟꓬꓱꓺ ꓗꓪ ꓐꓰ ꓫꓱꓸ ꓡꓳ ꓫꓵꓽ ꓥ ꓐꓷ꓿ ꓖꓳ-ꓔ-ꓡ ꓗꓴꓷꓼ ꓠꓬ ꓮꓽ ꓘꓶꓸ ꓙꓳ ꓢ ꓔꓬ ꓢ ꓟ ꓗꓴꓷꓼ꓾ ꓢꓲ ꓡꓲ ꓟ ꓗꓴꓷꓼ ꓥ ꓢꓲ ꓠꓲ ꓮꓸ ꓓꓲꓽ ꓗꓸ ꓛꓲˍ ꓟ ꓥ ꓡꓳ꓿ ꓖꓳ ꓡꓱ ꓥ ꓟꓲ ꓪꓸ ꓔꓲ ꓓ-ꓢ-ꓣ-ꓕ ꓠꓬ ꓬꓲ ꓤ ꓮꓸ ꓐꓲ ꓟꓽ ꓙꓳ ꓐꓷ꓿ ꓖꓳ ꓟ ꓪꓴꓸ ꓠꓬꓲ ꓠꓲ ꓪꓸ ꓔꓲ ꓙꓵꓽ ꓪ ꓔꓯ ꓝꓸ ꓢꓷꓸ ꓙꓵꓽ ꓠꓹ ꓟ ꓐꓱ ꓶ ꓟꓽ ꓙꓳˍ ꓟ ꓪꓴꓸ ꓠꓬꓲ ꓠꓲ ꓬꓲ ꓠꓬ ꓮꓽ ꓘꓶꓸ ꓠꓲꓹ ꓟ ꓫꓸ ꓔꓬ ꓐꓷ꓿ ꓕꓲ ꓠꓬꓲ ꓙꓳˍ ꓕꓯ ꓤ ꓠꓱ ꓪ ꓠꓹ ꓟ ꓮꓸ ꓟꓲꓽ ꓮꓸ ꓐꓲ ꓪ ꓠꓹ ꓟ ꓛꓴ ꓔꓲꓸˍ ꓟ ꓬꓰˍ ꓡꓳ꓿ ꓖꓳ ꓡꓱ ꓛꓴ ꓔꓲꓸˍ ꓕꓯ ꓢꓲꓽ ꓫꓬꓹ ꓟ ꓤ ꓫꓵꓽ ꓐꓯˍ ꓟ ꓖꓶ ꓜꓽˍ ꓡꓳ꓿ ꓕꓱ ꓟ ꓤ ꓫꓵꓽ ꓔꓯ ꓪꓸ ꓔꓲ ꓟ ꓢꓽ ꓣꓳ ꓔꓯ ꓐꓱ ꓢꓴ ꓖꓶ ꓜꓽ ꓗꓷꓳ꓿ ꓖꓳ ꓟ ꓑꓶꓸ ꓓꓴ ꓠꓲ ꓣ-ꓟ ꓐꓰ ꓬꓲ ꓜꓱ ꓦꓵꓻ ꓔ ꓢꓴ ꓡꓽ-ꓫꓵꓽ-ꓟ-ꓠ ꓐꓰ ꓫ-ꓕꓴ-ꓖ-ꓠ꓾ ꓐ-ꓣ-ꓔ ꓐꓯˍ ꓟ ꓮꓸ ꓐꓲ ꓡꓲ ꓣꓳ ꓔꓯ ꓕꓱ ꓡꓱ ꓪ ꓐꓷ꓿ ꓣ-ꓟ ꓠꓬ ꓞꓲꓼ ꓟꓽ ꓓ ꓪꓴꓽ ꓢꓴ ꓥ ꓐꓷ꓿ ꓬꓲ ꓠꓬ ꓟꓽ ꓓ ꓪꓴꓽ ꓢꓴ ꓥ ꓟ ꓪꓴꓸ ꓠꓬꓲ ꓠꓲ ꓪꓸ ꓔꓲ ꓙꓵꓽ ꓪ ꓔꓯ ꓘꓳꓹ ꓣꓳ ꓟꓶ ꓒꓵꓽˍ ꓟ ꓥ ꓡꓳ꓿ ꓟꓷꓽ ꓠꓷꓹ ꓝꓸ ꓒ ꓥ ꓟ ꓢꓷꓸ ꓠꓲꓹ ꓙꓳ ꓒ ꓪꓰ-ꓫꓴ-ꓪ-ꓟꓲ-ꓕ-ꓣ ꓠꓬ ꓙꓲ ꓠꓲꓹ ꓚꓱꓽ ꓗꓪ ꓮꓽ ꓘꓶꓸ ꓢꓯꓼ ꓕꓵꓼ ꓢꓴ ꓢꓲ ꓡꓲ ꓐꓰ ꓔꓬ ꓢꓷꓸ ꓪꓽ ꓘꓴ ꓢꓴ ꓥ ꓡꓳ꓿ ꓪꓰ-ꓫꓴ-ꓪ-ꓟꓲ-ꓕ-ꓣ ꓠꓬ ꓕꓱ ꓟ ꓪꓸ ꓔꓲ ꓤ ꓐꓴ ꓔꓯ ꓛꓬꓹ ꓮ ꓡꓲ ꓐꓶ ꓠꓹ ꓟ ꓚ ꓚꓷꓹ ꓮ ꓡꓲ ꓣꓱꓽ ꓠꓹ ꓟ ꓐꓱ ꓶ ꓟꓸ ꓖꓶ ꓢꓴ ꓥ ꓐꓷ꓿ ꓖꓳ ꓟ ꓡꓰ ꓟꓽ ꓞꓲ ꓟ-ꓓ ꓐꓯˍ ꓟ ꓶꓼ ꓥꓳꓽ ꓙꓱꓽ ꓘꓶꓽ ꓔꓯ ꓥ ꓟꓲ ꓟꓸ ꓖꓶˍ ꓐꓷ꓿ ꓖꓳ ꓡꓱ ꓶꓼ ꓥꓳꓽ ꓙꓱꓽ ꓘꓶꓽ ꓗꓪ ꓐꓰ ꓮꓸ ꓔꓳꓸ ꓠꓲꓽ ꓬꓲꓻ ꓙꓬ ꓠꓲꓽ ꓮꓽ ꓙꓵ ꓔꓯ ꓟꓲ ꓠꓯ ꓫꓵꓽ ꓟ ꓡꓳꓹ ꓗꓪ ꓛꓲ ꓗ ꓔꓳ ꓗꓷ ꓐꓷ꓿ ꓣ-ꓟ ꓐꓰ ꓮ ꓕꓯꓽ ꓥ ꓟꓲ ꓛꓳꓹ ꓢꓴ ꓠꓬ ꓬꓲ ꓐꓰ ꓬꓲ ꓜꓱ ꓥ ꓟ ꓡꓽ-ꓫꓵꓽ-ꓟ-ꓠ ꓥ ꓐꓷ꓿ ꓪꓰ-ꓫꓴ-ꓪ-ꓟꓲ-ꓕ-ꓣ ꓠꓬ ꓪꓸ ꓔꓲ ꓙꓽ-ꓠ-ꓗ ꓙꓲꓽ ꓔꓬ ꓟ ꓪꓰ-ꓓꓰ-ꓦ ꓐꓯˍ ꓟ ꓗꓴꓷꓼ ꓚꓰ ꓔꓳ ꓒꓱ ꓓꓽ ꓟ ꓥ ꓟ ꓟꓲ-ꓕ-ꓡ ꓗꓪ ꓧꓳꓽ ꓙꓰ ꓐꓷ꓿ ꓪꓸ ꓔꓲ ꓙꓽ-ꓠ-ꓗ ꓠꓬ ꓬꓲ ꓮꓸ ꓟꓲꓽ ꓕꓲ ꓣꓳˍ ꓓꓰꓽ ꓥ ꓟ ꓢꓲ-ꓔ ꓔꓯ ꓕꓲ ꓗꓴꓷꓼ ꓡꓰ ꓕꓲ ꓗꓴꓷꓼ ꓗꓪ ꓟ ꓪꓸ ꓔꓲ ꓤ ꓐꓴ ꓮ ꓡꓲ ꓕꓲ ꓣꓳ ꓟ ꓢꓲ ꓪꓺꓼ ꓒꓵꓽ ꓥꓯ ꓐꓰ ꓕꓱ ꓡꓰ ꓔꓯ ꓡꓯꓽ ꓘꓳ ꓓꓴ ꓬꓰ ꓝꓸ ꓐꓷ꓿ ꓖꓳ ꓟ ꓔꓯ ꓡꓯꓽ ꓘꓳˍ ꓟ ꓗꓪ ꓠꓬ ꓛꓰꓹ ꓐꓶˍ ꓟ ꓕꓱ ꓡꓱ ꓫꓵꓽ ꓐꓹ ꓐꓷ ꓥ꓿ ꓢꓲ-ꓔ ꓐꓯˍ ꓟ ꓠꓬ ꓡꓳꓽ ꓟꓲꓽ ꓥꓳꓽ ꓗꓪ ꓚꓳ ꓔꓲ-ꓔ ꓐꓯˍ ꓟ ꓥ ꓪ꓿ ꓖꓳ ꓡꓱ ꓢꓲ ꓠꓬꓲ ꓢꓲ-ꓔ ꓥ ꓟꓲ ꓮꓽ ꓘꓶꓸ ꓐꓬꓽˍ ꓟ ꓪꓴꓸ ꓠꓬꓲ ꓠꓲ ꓗꓴꓷꓼ ꓕꓲ ꓟꓸ ꓡꓰ ꓕꓲ ꓟ ꓗꓪ ꓚꓳ ꓠꓲ ꓛꓰꓹ ꓐꓶ ꓔꓯ ꓢꓴ ꓠꓬ ꓮꓽ ꓟꓬꓹ ꓐꓶ ꓔꓯ ꓡ ꓡꓳ꓿ ꓖꓳ ꓡꓱ ꓥ ꓟꓲ ꓠꓲꓽ ꓛꓰꓹ ꓖꓳ ꓟ ꓔꓯ ꓮꓽ ꓟ ꓥ ꓟꓲ ꓛꓵꓽ ꓟꓽ ꓖꓰ ꓔꓯꓹ ꓟꓽ ꓖꓰ ꓐꓶ ꓟꓽ ꓖꓰ ꓐꓷ꓾ ꓥꓳꓽ ꓟꓽ ꓖꓰ ꓐꓷ꓿ ꓬꓲ ꓟꓶꓽ ꓗꓪ ꓣ-ꓟ ꓡ ꓢꓲ ꓠꓲ ꓛꓰꓹ ꓔꓯ ꓛꓵꓽ ꓠꓬꓲ ꓥꓳꓼ ꓠꓬꓲ ꓕꓯ ꓣ-ꓟ ꓥꓳꓼ ꓕꓯ ꓥꓳꓼ ꓧꓪꓸ ꓡꓰꓳ꓿ ꓖꓳ ꓟ ꓪꓴꓸ ꓠꓬꓲ ꓣ-ꓟ ꓠꓬ ꓢꓲ-ꓔ ꓔꓯ ꓗꓳ-ꓢꓲ-ꓡ ꓗꓴꓷꓼ ꓡꓳ ꓒꓱ ꓚꓰ ꓥ ꓟ ꓮ-ꓣꓳ-ꓔꓷ-ꓬ ꓗꓪ ꓧꓳꓽ ꓔꓯꓹ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓠꓲ ꓣ-ꓟ ꓟꓽ ꓥ ꓠꓬ ꓬꓹ ꓟ ꓚꓱꓹ ꓔꓯ ꓣꓳ ꓠ ꓠꓹ ꓓꓴ ꓬꓰ ꓡꓯ꓿